ꓮꓽ ꓙꓵ ꓢꓴ ꓔꓯ ꓧꓪꓸ ꓧꓪ ꓟꓲ ꓟꓲ ꓠꓬ ꓢꓲꓽ ꓫꓬ ꓢꓴ ꓢꓲ-ꓔꓯ-ꓩꓯ ꓑ ꓦꓬꓼ ꓠꓬꓲ ꓥ ꓡꓳ꓿ ꓢꓲꓽ ꓫꓬ ꓢꓴ ꓢꓲ-ꓔꓯ-ꓩꓯ ꓠꓬ ꓦꓯ-ꓖꓷ-ꓣꓲ ꓗꓴꓷꓼ ꓗꓪ ꓪꓸ ꓔꓲꓸ ꓕꓲ ꓪꓽˍ ꓟꓲ ꓥ ꓡꓳ꓿ AD 969 ꓘꓳꓼ ꓕꓯ ꓢꓲꓽ ꓫꓬ ꓢꓴ ꓢꓲ-ꓔꓯ-ꓩꓯ ꓠꓬ ꓦꓯ-ꓖꓷ-ꓣꓲ ꓗꓴꓷꓼ ꓗꓪ ꓪꓸ ꓔꓲꓸ ꓕꓲ ꓪꓽˍ ꓟꓲ ꓥ ꓡꓳ꓿ ꓢꓲꓽ ꓫꓬ ꓢꓴ ꓢꓲ-ꓔꓯ-ꓩꓯ ꓔꓯ AD 969 ꓘꓳꓼ ꓕꓯ ꓗꓷ-ꓣꓯ ꓐꓯˍ ꓟ ꓡꓳ ꓒꓱ ꓗꓪ ꓬꓲ ꓔꓯ ꓦꓵꓻ ꓗꓷꓳ꓿ ꓢꓲꓽ ꓫꓬ ꓢꓴ ꓢꓲ-ꓔꓯ-ꓩꓯ ꓬꓲ ꓐꓹ ꓐ ꓢꓲ ꓟꓹ ꓟ ꓠꓬ ꓙꓵꓻ ꓠꓲꓹ ꓮꓽ ꓟꓬꓹ ꓛꓲ ꓙꓳˍ ꓟ ꓕꓲ ꓦꓲ ꓡ ꓞꓳˍ ꓟꓲ ꓥ ꓡꓳ꓿ ꓢꓲꓽ ꓫꓬ ꓢꓴ ꓢꓲ-ꓔꓯ-ꓩꓯ ꓬꓲ ꓐꓹ ꓐ ꓢꓲ ꓟꓹ ꓟ ꓮꓽ ꓟꓬꓹ ꓛꓲ ꓢꓯꓼ ꓕꓴˍ ꓟ ꓪꓴꓸ ꓠꓬꓲ ꓦꓯ-ꓖꓷ-ꓣꓲ ꓗꓴꓷꓼ ꓗꓪ ꓡ ꓞꓳ ꓮꓽ ꓟꓬꓹ ꓠꓬ ꓢꓲ ꓒꓽ ꓬꓰ-ꓢꓴ ꓙꓲ-ꓢꓴ ꓔꓯ ꓘꓳ ꓣꓴ ꓢꓴ ꓙꓲ-ꓢꓴ ꓢꓲ ꓤ ꓮꓽ ꓟꓬꓹ ꓛꓲ ꓒꓬꓱꓼ ꓡ ꓪ꓿ ꓢꓲꓽ ꓫꓬ ꓢꓴ ꓢꓲ-ꓔꓯ-ꓩꓯ ꓠꓬ ꓬꓲ ꓘꓳꓼ 11 ꓘꓳꓼ ꓡꓳˍ ꓕꓯ ꓢꓲ ꓒꓽ ꓬꓰ-ꓢꓴ ꓔꓯ ꓘꓳ ꓣꓴ ꓢꓲ ꓠꓬꓲ ꓗꓳ ꓓꓵꓽ ꓔꓲꓹ ꓟꓶ ꓡꓰꓳ꓿ ꓢꓲꓽ ꓫꓬ ꓢꓴ ꓢꓲ-ꓔꓯ-ꓩꓯ ꓙꓵꓽ ꓔꓬ ꓟ ꓦꓯ-ꓖꓷ-ꓣꓲ ꓗꓴꓷꓼ ꓗꓪ ꓠꓬ ꓬꓲ ꓪꓸ ꓔꓲꓸ ꓒꓬꓱꓼ ꓡ ꓗꓸ ꓠꓯ ꓢꓲ ꓡꓯꓽ ꓧꓳ ꓓꓶꓽ ꓡꓯꓽ ꓧꓳˍ ꓟ ꓥ ꓟꓲ ꓟꓽ ꓙꓳ ꓡꓰˍ ꓟ ꓟꓲ ꓥ ꓡꓳ꓿ ꓢꓲꓽ ꓫꓬ ꓢꓴ ꓢꓲ-ꓔꓯ-ꓩꓯ ꓠꓬ ꓪꓸ ꓔꓲꓸ ꓕꓲ ꓪꓽ ꓥ ꓟꓲ ꓬꓲ ꓠꓬ ꓑ ꓫꓬꓼ ꓔꓯ ꓮꓽ ꓟꓬꓹ ꓛꓲ ꓠꓲꓹ ꓠꓴ ꓢꓴ ꓬꓲꓻ ꓙ ꓔ ꓙ ꓢꓴ ꓪꓸ ꓔꓲꓸ ꓕꓲ ꓪꓽˍ ꓟꓲ ꓥ ꓡꓳ꓿ ꓢꓲꓽ ꓫꓬ ꓢꓴ ꓢꓲ-ꓔꓯ-ꓩꓯ ꓠꓬ ꓢꓲ ꓒꓽ ꓬꓰ-ꓢꓴ ꓙꓲ-ꓢꓴ ꓔꓯ ꓮꓽ ꓟꓬꓹ ꓛꓲ ꓦ ꓡꓱ ꓢꓲ ꓠꓲꓹ ꓠꓴˍ ꓟ ꓡꓰ ꓟꓽ ꓞꓲ ꓢꓲ ꓒꓽ ꓬꓰ-ꓢꓴ ꓬꓲ ꓟꓹ ꓟ ꓥ ꓟ ꓟ-ꓡꓲ ꓔꓯ ꓥ ꓟꓲ ꓮꓽ ꓟꓬꓹ ꓛꓲ ꓠꓲꓹ ꓠꓴ ꓢꓲ ꓞꓳ ꓒꓴꓽ ꓢꓴ ꓪꓸ ꓔꓲꓸ ꓕꓲ ꓪꓽˍ ꓟꓲ ꓥ ꓡꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓢꓲ-ꓔꓯ-ꓩꓯ ꓙꓵꓽ ꓔꓬ ꓟ ꓦꓯ-ꓖꓷ-ꓣꓲ ꓗꓴꓷꓼ ꓗꓪ ꓠꓬ ꓡ ꓞꓳ ꓮꓽ ꓟꓬꓹ ꓠꓬ ꓓꓴꓽ ꓙ ꓒꓳꓹ ꓡꓰ ꓡ ꓢꓲ ꓠꓬꓲ ꓗꓴꓷꓼ ꓔꓯ ꓙꓵꓽ ꓔꓬ ꓟ ꓪꓸ ꓔꓲꓸ ꓠꓬ ꓙꓵꓻ ꓠꓲꓹ ꓮꓽ ꓟꓬꓹ ꓛꓲ ꓙꓳˍ ꓟ ꓔꓯ ꓑ ꓫꓬꓼ ꓐꓴ ꓢꓷꓸ ꓡꓰ ꓗꓸ ꓠꓯ ꓑ ꓫꓬꓼ ꓐꓴ ꓥ ꓟꓲ ꓟꓽ ꓙꓲˍ ꓟ ꓟꓬꓽ ꓙꓵꓽ ꓔꓯ ꓡꓳ ꓗꓷ ꓢꓲ ꓠꓬꓲ ꓙꓲˍ ꓟ ꓕꓲ ꓒꓳꓹ ꓗꓪ ꓦ ꓕꓲ ꓒꓳꓹ ꓗꓪ ꓪꓴꓽ ꓟꓴ ꓡ ꓢꓴ ꓪꓴꓽ ꓮꓽ ꓟꓬꓹ ꓛꓲ ꓒꓬꓱꓼ ꓡ ꓟ ꓟꓲ ꓥ ꓡꓳ꓿ ꓪꓸ ꓔꓲꓸ ꓢꓲ-ꓔꓯ-ꓩꓯ ꓠꓬ ꓫꓸ ꓢꓴ ꓟꓶꓽ ꓢꓴˍ ꓐꓰ ꓜꓽ ꓓꓴ ꓓꓳ ꓓꓴ ꓟꓽ ꓙꓳ ꓢꓴ ꓔꓯ ꓮꓽ ꓟꓬꓹ ꓛꓲ ꓬꓲꓻ ꓙ ꓔ ꓙ ꓢꓴ ꓪꓸ ꓔꓲꓸ ꓕꓲ ꓪꓽˍ ꓟꓲ ꓥ ꓡꓳ꓿ ꓖꓳ ꓟ ꓡꓰ ꓟꓽ ꓞꓲ ꓪꓸ ꓔꓲꓸ ꓠꓬ ꓬꓲ ꓙꓵꓽ ꓔꓬ ꓟ ꓦꓯ-ꓖꓷ-ꓣꓲ ꓗꓴꓷꓼ ꓗꓪ ꓠꓬ ꓗꓴꓷꓼ ꓗꓪ ꓔꓬ ꓟ ꓑ ꓫꓬꓼ ꓐꓴ ꓔꓯ ꓮꓽ ꓟꓬꓹ ꓛꓲ ꓠꓲꓹ ꓠꓴˍ ꓟ ꓡꓰ ꓟꓽ ꓞꓲ ꓜꓽ ꓓꓴ ꓓꓳ ꓓꓴ ꓖꓳ ꓟ ꓡꓰ ꓟꓽ ꓞꓲ ꓬꓲ ꓪꓽ ꓔꓬ ꓠꓹ ꓟ ꓐꓱ ꓶ ꓦꓲ ꓥ ꓟꓲ ꓮꓽ ꓟꓬꓹ ꓛꓲ ꓫꓬꓹ ꓖꓶ ꓢꓲ ꓠꓬꓲ ꓗꓹ ꓗꓹ ꓛꓲ ꓛꓲˍ ꓐꓰ ꓗꓴꓷꓼ ꓔꓯ ꓙꓵꓽ ꓢꓴ ꓪꓸ ꓔꓲꓸ ꓕꓲ ꓪꓽˍ ꓟꓲ ꓥ ꓡꓳ꓿ ꓖꓳ ꓡꓱ ꓥ ꓟ ꓪꓴꓸ ꓠꓬꓲ ꓪꓸ ꓔꓲꓸ ꓢꓲ-ꓔꓯ-ꓩꓯ ꓦꓯ-ꓖꓷ-ꓣꓲ ꓗꓴꓷꓼ ꓗꓪ ꓙꓵꓽ ꓔꓬ ꓟ ꓕꓲ ꓙꓵꓹ ꓗꓪ ꓠꓬ ꓗꓴꓷꓼ ꓗꓪ ꓢꓲ ꓡꓲꓽ ꓧꓳ ꓓꓶꓽ ꓡꓲꓽ ꓧꓳ ꓓꓴˍ ꓐꓰ ꓘꓴꓽ ꓘꓴꓽ ꓠꓯ ꓠꓯ ꓘꓴ ꓢꓴ ꓡ ꓞꓳ ꓥ ꓟꓲ ꓟꓽ ꓔꓬ ꓟ ꓟꓲ ꓕꓲ ꓙꓵꓹˍ ꓟꓲ ꓥ ꓡꓳ꓿ ꓪꓸ ꓔꓲꓸ ꓢꓲ-ꓔꓯ-ꓩꓯ ꓠꓬ ꓪꓴ-ꓢ ꓔꓯ ꓮꓽ ꓟꓬꓹ ꓛꓲ ꓠꓲꓹ ꓠꓴˍ ꓟ ꓡꓰ ꓟꓽ ꓞꓲ ꓙꓵꓻ ꓠꓲꓹ ꓥ ꓟꓲ ꓮꓽ ꓟꓬꓹ ꓙꓳˍ ꓟ ꓪꓸ ꓔꓲꓸ ꓕꓲ ꓪꓽ ꓥ ꓟ ꓪꓴꓸ ꓠꓬꓲ ꓪꓸ ꓔꓲꓸ ꓬꓲ ꓮꓽ ꓟꓬꓹ ꓛꓲ ꓠꓲꓹ ꓠꓴˍ ꓟ ꓬꓲ ꓤ ꓠꓬ ꓟꓴꓽ ꓗꓪ ꓧꓪꓽ ꓧꓪ ꓢꓲ ꓠꓬꓲ ꓟꓴꓽ ꓗꓪ ꓫꓵꓻ ꓕꓯ ꓥ ꓟꓲ ꓪꓸ ꓔꓲ ꓐꓯ ꓖꓶˍ ꓟ ꓫꓸ ꓪ ꓘꓶꓽ ꓠꓬ ꓐꓹ ꓐ ꓪꓴ-ꓢ ꓠꓬ ꓥꓪ ꓤ ꓔꓯ ꓮꓽ ꓟꓬꓹ ꓛꓲ ꓠꓲꓹ ꓠꓴˍ ꓟ ꓪꓴꓸ ꓠꓬꓲ ꓥꓪ ꓤ ꓔꓯ ꓧꓶꓸ ꓕꓯ ꓬꓲ ꓡꓯꓼ ꓙ ꓗꓪ ꓧꓳꓽ ꓔꓯ ꓙꓰꓳ ꓐꓰ ꓪꓸ ꓔꓲ ꓢꓲ-ꓔꓯ-ꓩꓯ ꓠꓬ ꓐꓯ ꓖꓶ ꓗꓷ ꓟ ꓟꓲꓽ ꓥ ꓡꓳ꓿ ꓙꓵꓻ ꓠꓲꓹ ꓮꓽ ꓟꓬꓹ ꓛꓲ ꓙꓳˍ ꓟ ꓢꓲꓽ ꓫꓬ ꓢꓴ ꓪꓸ ꓔꓲ ꓢꓲ-ꓔꓯ-ꓩꓯ ꓠꓬ 1308 ꓘꓳꓼ ꓕꓯ ꓟꓲ ꓠꓯ ꓗꓪ ꓐꓰ ꓧꓪꓽ ꓗꓳ ꓓꓱꓽ ꓡꓳꓹ ꓬꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓢꓲ-ꓔꓯ-ꓩꓯ ꓔꓯ ꓦ-ꓖꓷ-ꓣꓲ ꓗꓴꓷꓼ ꓔꓯ ꓡꓳꓸ ꓙ ꓔ ꓙ ꓢꓴ ꓢꓲꓽ ꓫꓬ ꓢꓴ ꓕꓲ ꓪꓽ ꓥꓳ ꓐꓰ ꓟꓲ ꓓꓳꓽ ꓖꓶ ꓗꓷ ꓢꓴˍ ꓟꓲ ꓥ ꓡꓳ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫ ꓟꓳ ꓪ꓿